ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓞꓳ ꓠꓬꓲ ꓗꓪ ꓣꓳ ꓐꓴ ꓑ ꓙꓽ ꓪ ꓟ ꓠꓬ ꓪꓴ-ꓢ ꓶꓼ ꓓꓳ ꓫꓱꓹ ꓓꓳ ꓠꓬꓲ ꓓꓳ ꓚꓳ ꓢꓴ ꓐꓴ ꓚꓱꓹ ꓠꓴ ꓘꓳ ꓒꓳꓹ ꓚꓱꓹ ꓐꓰ ꓟꓴꓽ ꓗꓪ ꓡ ꓫꓴ ꓐꓴ ꓥ ꓡꓳ꓿ ꓚ ꓪꓴꓸ ꓕꓲ ꓗꓪ ꓠꓬ ꓔꓲ ꓒ ꓙꓳ-ꓢꓯꓸ ꓞꓪ ꓔ ꓡꓰ ꓚ ꓟꓸ ꓖꓶ ꓩꓴ ꓡ ꓟ ꓪꓴ-ꓢ ꓶꓼ ꓓꓳ ꓫꓱꓹ ꓓꓳ ꓔꓯ ꓠꓽ ꓠꓹ ꓓꓴ ꓬꓰ ꓡꓯ꓿ ꓬꓲꓼ ꓤ ꓠꓬꓲ ꓤ ꓐꓴ꓾ ꓟꓲ ꓠꓯ ꓕꓱ ꓟ ꓗꓪ ꓠꓬ ꓡꓯꓼ ꓐꓳ ꓔꓶꓸ ꓓꓴ ꓔꓯ ꓠꓲꓹ ꓙꓳ ꓢꓴ꓾ ꓡꓯꓼ ꓐꓳ ꓔꓶꓸ ꓓꓴ ꓔꓯ ꓡꓳꓸ ꓓꓰ ꓟꓽ ꓫꓵ ꓢꓴ꓾ ꓡꓯꓼ ꓐꓳ ꓔꓶꓸ ꓓꓴ ꓔꓯ ꓠꓲꓹ ꓐꓴ ꓢꓴ ꓮꓽ ꓟꓬꓹ ꓙꓳˍ ꓡꓳ꓿ ꓠꓬꓽ ꓠꓬꓲ ꓐꓶꓹ ꓠꓬꓲ ꓮ ꓟꓶ ꓞꓲꓼ ꓦꓬꓼ ꓠꓬꓲ ꓗꓪ ꓮꓸ ꓫꓵ ꓥ ꓟꓲ ꓢ ꓢ ꓡꓰ ꓟꓶˍ ꓟ꓾ ꓮꓸ ꓫꓵ ꓥ ꓟꓲ ꓢ ꓢ ꓡꓰ ꓬꓰ ꓠꓹ ꓟ ꓦꓬꓼ ꓠꓬꓲ ꓗꓪ ꓠꓲꓹ ꓟ ꓠꓯꓸꓼ ꓗꓪ ꓫꓸ ꓙꓵˍ ꓟ꓾ ꓣꓳ ꓧꓪꓽ ꓖꓳ ꓓꓱ ꓗꓪ ꓫꓸ ꓙꓵˍ ꓟ ꓕꓲ ꓫꓵꓽ ꓫꓵꓽ ꓮ ꓡꓲ ꓫꓵꓽ ꓔꓯ ꓥ ꓟꓲ ꓣꓳ ꓬꓰ ꓠꓲꓹ ꓟꓽ ꓫꓵ ꓐꓰ ꓗꓷ ꓡꓰˍ ꓡꓳ꓿ ꓕꓱ ꓟ ꓠꓬ ꓟꓽ ꓜꓳꓽ ꓐꓰ ꓐꓯˍ ꓟ ꓢꓸ ꓠꓯ ꓠꓬꓲꓽ ꓠꓽ ꓕꓲ ꓠꓽ ꓟ ꓜ ꓝꓲꓸ ꓧꓪꓽ ꓝꓲꓸ ꓦꓬꓼ ꓠꓬꓲ ꓗꓪ ꓐ ꓙꓽ ꓪ ꓟ ꓢꓲꓽ ꓛꓬ ꓕꓳ ꓶ ꓗꓪ ꓣꓳ ꓐ ꓙꓽˍ ꓡꓳ꓿ ꓟꓸ ꓟꓲ ꓠꓬꓲꓽ ꓔꓳꓹ ꓕꓲ ꓔꓳꓹ ꓗꓪ ꓠꓬ ꓒꓲ-ꓡꓲ-ꓑꓲ ꓕꓳ ꓶ 3 ꓕꓱ 17 ꓝꓲꓸ ꓗꓪ ꓐꓰ 4 ꓕꓱ 1 ꓝꓲꓸ ꓗꓪ ꓝꓲ ꓫꓸ ꓢꓴ ꓒꓳ-ꓡꓳ ꓡꓰ ꓣꓳ ꓔꓯ ꓮ ꓡꓲ ꓐꓯ ꓔ ꓖꓶ ꓐꓯ ꓠꓬ ꓝꓲ ꓫꓸ ꓢꓴ ꓒꓳ-ꓡꓳ ꓡꓰ ꓣꓳ ꓔꓯ ꓡ ꓞꓳ ꓮꓽ ꓟꓬꓹ ꓠꓬ ꓡꓯꓼ ꓐꓳ ꓔꓶꓸ ꓓꓴ ꓔꓯ ꓛꓴꓽ ꓙꓳ ꓢꓴ ꓬꓰˍ ꓥꓳ ꓐꓰ ꓐꓯˍ ꓟ ꓣꓳ ꓐ ꓙꓽ ꓪ ꓡꓳ꓿ ꓡꓯꓼ ꓐꓳ ꓔꓶꓸ ꓓꓴ ꓔꓯ ꓛꓴꓽ ꓙꓳˍ ꓐꓰ ꓐꓯˍ ꓟ ꓠꓬ ꓡꓯꓼ ꓐꓳ ꓔꓶꓸ ꓓꓴ ꓔꓯ ꓠꓲꓹ ꓙꓳ ꓢꓴ꓾ ꓡꓯꓼ ꓐꓳ ꓔꓶꓸ ꓓꓴ ꓔꓯ ꓡꓳꓸ ꓠꓲꓹ ꓟꓽ ꓫꓵ ꓢꓴ꓾ ꓢꓲ ꓒꓽ ꓬꓰ-ꓢꓴ ꓔꓯ ꓙꓵꓻˍ ꓟ ꓠꓬ ꓡꓯꓼ ꓐꓳ ꓔꓶꓸ ꓓꓴ ꓑꓱꓸ ꓠꓹ ꓟ ꓟꓽ ꓥ ꓥ ꓐꓰ ꓚꓲ ꓛꓬ ꓗꓹ ꓞꓲꓽ ꓙꓳ꓾ ꓚꓲ ꓛꓬ ꓧꓪꓽ ꓖꓳ ꓓꓱ ꓗꓹ ꓞꓲꓽ ꓙꓳ ꓐꓱ ꓶ ꓡꓰ ꓙꓵꓻ ꓢꓴ ꓕꓱ ꓡꓱ ꓫꓵꓽ ꓔꓯ ꓝꓲ ꓫꓸ ꓢꓴ ꓒꓳ-ꓡꓳ ꓡꓰ ꓟꓸ ꓖꓶ ꓔ ꓡꓳ꓿ ꓡꓯꓼ ꓐꓳ ꓔꓶꓸ ꓓꓴ ꓔꓯ ꓟꓽ ꓠꓲꓹ ꓠꓵ ꓢꓴ꓾ ꓡꓯꓼ ꓐꓳ ꓔꓶꓸ ꓓꓴ ꓔꓯ ꓚꓲ ꓛꓬ ꓤꓲ ꓗꓪ ꓒꓵꓽ ꓗ ꓟꓽ ꓚꓲ ꓢꓴ ꓣꓳ ꓪꓽ ꓤꓲ ꓠꓬ ꓬꓲ ꓟꓶꓽ ꓕꓯ ꓐꓬ ꓡꓰ ꓥꓳ ꓐꓰ ꓝꓲ ꓫꓸ ꓢꓴ ꓒꓳ-ꓡꓳ ꓡꓰ ꓟꓸ ꓟꓲ ꓑꓶꓽ ꓗꓪ ꓐꓰ ꓣꓳ ꓔꓯ ꓙꓳ ꓗꓽ ꓖꓶ ꓔ ꓡꓳ꓿ ꓡꓯꓼ ꓐꓳ ꓔꓶꓸ ꓓꓴ ꓐꓯˍ ꓟ ꓠꓬ ꓮꓸ ꓫꓵ ꓥ ꓡ꓿ ꓣꓳ ꓢꓲ ꓒꓽ ꓬꓰ-ꓢꓴ ꓗꓸ ꓠꓯꓸ ꓖꓼ ꓟ ꓑꓶꓸ ꓓꓴ꓾ ꓢꓲ ꓒꓽ ꓬꓰ-ꓢꓴ ꓗꓸ ꓠꓯꓸ ꓢꓲ ꓗꓪ ꓞꓳꓹ ꓟ ꓑꓶꓸ ꓓꓴ ꓣꓳ ꓔꓳꓹ ꓜꓳꓽ ꓠ ꓔ ꓟ ꓣꓳ ꓙꓲ ꓠꓲꓹ ꓐꓱ ꓶ ꓣꓳ ꓙꓲˍ ꓟ ꓐꓱ ꓶ ꓣꓳ ꓔꓳꓹ ꓜꓳꓽ ꓠ ꓔ ꓟ ꓢꓸ ꓙꓵ ꓟꓶꓽ ꓙꓰ ꓓꓴ ꓕꓲ ꓠꓬꓲ ꓕꓲ ꓠꓬꓲ ꓣꓳ ꓔꓳꓹ ꓜꓳꓽ ꓪˍ ꓟ ꓘꓶꓻ ꓡꓶꓽ ꓗꓽ ꓡ ꓓꓴ ꓔꓯ ꓠꓲꓹ ꓟ ꓠꓯꓸꓼ ꓗꓪ ꓐꓰ ꓪꓴ-ꓢ ꓔꓯ ꓙꓲˍ ꓟ ꓗꓪ ꓐꓰ ꓜꓲꓽ ꓘꓴˍ ꓟ ꓕꓱ ꓟ ꓠꓬ ꓡꓯꓼ ꓐꓳ ꓔꓶꓸ ꓓꓴ ꓔꓯ ꓑꓱꓸˍ ꓟ ꓥ ꓡꓳ꓿ ꓶꓼ ꓓꓳ ꓫꓱꓹ ꓓꓳ ꓗꓪ ꓥ ꓟꓲ ꓡꓴꓽ ꓘꓹ ꓕꓳ ꓶ 9 ꓕꓱ 48 ꓝꓲꓸ ꓗꓪ ꓐꓰ 36 ꓝꓲꓸ ꓗꓪ ꓢꓲ ꓒꓽ ꓬꓰ-ꓢꓴ ꓠꓬ ꓬꓲ ꓛꓳꓽ ꓒꓯꓹ ꓥ ꓟ ꓒꓲ-ꓕꓱ꓾ ꓬꓳ-ꓦ꓾ ꓬ-ꓗꓴ ꓔꓯ ꓪꓽ ꓝꓲ ꓕꓯꓽ ꓢꓲ ꓗꓪ ꓧꓳꓽ ꓔꓯ ꓓꓰꓺ ꓙꓰ ꓢꓲ ꓠꓬꓲ ꓬꓲ ꓪꓽ ꓟꓲꓽ ꓙꓬ ꓗꓪ ꓬꓲ ꓠꓬ ꓶꓻ ꓒꓬꓱꓽ ꓑꓶ ꓟꓶ ꓖꓶˍ ꓟ ꓢꓲ ꓚ ꓕꓳ ꓶ ꓣꓳ ꓐ ꓙꓽˍ ꓥꓳ꓿ ꓟꓸ ꓟꓲ ꓕꓱ ꓟ ꓔꓯ ꓣꓳ ꓡꓳꓸ ꓠꓬꓲˍ ꓕꓯ ꓬꓲ ꓛꓳꓽ ꓒꓯꓹ ꓒꓲ-ꓕꓱ ꓠꓬ ꓢꓲ ꓒꓽ ꓬꓰ-ꓢꓴ ꓡꓯꓼ ꓐꓳ ꓔꓶꓸ ꓓꓴ ꓑꓱꓸ ꓠ ꓗꓹ ꓡꓳ꓿ ꓢꓲ ꓒꓽ ꓬꓰ-ꓢꓴ ꓠꓬ ꓟꓸ ꓒ ꓐꓴ ꓟꓸ ꓟꓲ ꓢꓷꓸ ꓢꓴ ꓡꓯꓼ ꓒꓯꓹ ꓗꓪ ꓫꓵꓻ ꓢꓲ ꓠꓬꓲ ꓢꓽ ꓠꓬꓲ ꓗꓸ ꓠꓯꓸ ꓫꓸ ꓡ ꓥꓳ ꓐꓰ ꓬꓲ ꓟꓷꓽ ꓠꓷꓹ ꓗꓪ ꓐꓰ ꓢꓲ ꓒꓽ ꓬꓰ-ꓢꓴ ꓐꓯ ꓟꓴ ꓖꓶ ꓔꓬ ꓕꓯ ꓒꓲ-ꓕꓱ ꓠꓬ ꓬꓲ ꓔꓯ ꓕꓼ ꓡꓳ꓾ ꓬꓲ ꓔꓯ ꓗꓹ ꓡꓳ꓿ ꓠꓴ ꓠꓬ ꓡꓯꓼ ꓐꓳ ꓔꓶꓸ ꓓꓴ ꓑꓱꓸ ꓟꓽ ꓓ ꓐꓯ ꓢꓲ ꓠꓬꓲ ꓢꓲ ꓒꓽ ꓬꓰ-ꓢꓴ ꓔꓯ ꓗꓹ ꓢꓴ ꓥ ꓡꓳ꓿ ꓖꓳ ꓡꓱ ꓐꓯ ꓥ ꓟꓲ ꓠꓬꓲꓸ ꓠꓬꓲ ꓢꓲ ꓒꓽ ꓬꓰ-ꓢꓴ ꓪꓽ ꓝꓲ ꓕꓯꓽ ꓢꓲ ꓗꓪ ꓶꓻ ꓒꓬꓱꓽ ꓑꓶ ꓙꓰˍ ꓕꓯ ꓟꓴꓽ ꓗꓪ ꓗꓴꓷꓼ ꓐꓯˍ ꓟ ꓮ ꓡꓲ ꓗꓹ ꓟ ꓔꓯ ꓬꓲ ꓟꓴ ꓖꓶˍ ꓕꓯ ꓒꓲ-ꓕꓱ ꓠꓬ ꓖꓳ ꓗꓪ ꓡꓰ ꓬꓲ ꓔꓬ ꓠꓲꓹ ꓫꓵ ꓡ ꓡꓳ꓿ ꓖꓳ ꓡꓱ ꓠꓬꓲ ꓬꓲ ꓠꓬ ꓢꓲ ꓒꓽ ꓬꓰ-ꓢꓴ ꓐꓰ ꓕꓲ ꓪꓽ ꓓꓳ ꓡ ꓟ ꓟꓳꓸ-ꓫꓲ ꓐꓱ ꓶ ꓦꓲ ꓕꓲ ꓟ꓾ ꓲ-ꓡꓲ-ꓬ ꓐꓱ ꓶ ꓦꓲ ꓕꓲ ꓟ ꓫꓬꓻ ꓢꓲ ꓠꓬꓲ ꓕꓱ ꓗꓪ ꓔꓬ ꓡꓯ ꓐꓯ ꓢꓲ ꓠꓬꓲ ꓢꓲ ꓒꓽ ꓬꓰ-ꓢꓴ ꓔꓯ ꓬꓲ ꓓꓰꓽˍ ꓡꓳ꓿ ꓬꓲꓼ ꓤ ꓠꓬꓲ ꓤ ꓐꓴ꓾ ꓞꓳ ꓤ ꓐꓯˍ ꓟ ꓠꓬ ꓢꓸ ꓙꓵˍ ꓟ ꓔꓯ ꓮ ꓡꓲ ꓟ ꓡꓰ ꓟꓽ ꓠꓲꓹ ꓫꓵ꓿ ꓚꓲ ꓛꓬ ꓧꓪꓽ ꓗꓳ ꓓꓱ ꓠ ꓡꓰˍ ꓟ꓾ ꓚꓲ ꓛꓬ ꓠꓻ ꓓꓴ ꓑ ꓓꓴ ꓡꓰˍ ꓟ꓾ ꓚꓲ ꓛꓬ ꓢꓸ ꓙꓵ ꓡꓰˍ ꓟ ꓔꓯ ꓠꓬ ꓮ ꓡꓲ ꓟ ꓡꓰ ꓟꓽ ꓠꓲꓹ ꓫꓵ꓿ ꓖꓳ ꓡꓱ ꓐꓯˍ ꓥ ꓟꓲ ꓗꓹ ꓞꓲꓽˍ ꓟ ꓑꓬꓱꓽˍ ꓟ ꓣꓳꓽ ꓤꓲ ꓔꓯ ꓗꓳꓸ ꓢ ꓙꓰ ꓚꓬꓸ ꓟ ꓠꓬ ꓮꓽ ꓟ ꓟꓲ ꓠꓲꓹ ꓫꓵˍ ꓡꓳ꓿ ꓢꓲ ꓒꓽ ꓬꓰ-ꓢꓴ ꓔꓯ ꓖꓼ ꓢꓴ ꓠꓬ ꓕꓱ ꓡꓱ ꓬꓰ ꓟꓽ ꓓ ꓐꓯˍ ꓟ ꓣꓳꓽ ꓔꓯ ꓟꓳꓸ ꓖꓶ ꓡ ꓡꓳ꓿ ꓥ ꓡꓳ꓿ ꓟꓲ ꓠꓯ ꓕꓯ ꓟ ꓗꓪ ꓠꓬ ꓢꓸ ꓙꓵ ꓟꓶꓽ ꓙꓰ ꓓꓴ ꓥ ꓟꓲ ꓣꓳꓽ ꓔꓳꓹ ꓜꓳꓽˍ ꓥꓳ꓾ ꓗꓹ ꓞꓲꓽˍ ꓟ ꓥ ꓟꓲ ꓣꓳꓽ ꓔꓳꓹ ꓜꓳꓽˍ ꓥꓳ꓿ ꓡ ꓞꓳ ꓕꓲ ꓣꓳ ꓟ ꓠꓬ ꓕꓲ ꓞꓲꓼ ꓡꓱꓸꓼ ꓬꓲ ꓗꓹ ꓞꓲꓽ ꓟꓽ ꓘꓳ꓾ ꓕꓲ ꓞꓲꓼ ꓡꓱꓸꓼ ꓢꓸ ꓙꓵ ꓟꓶꓽ ꓙꓵˍ ꓟ ꓡꓰ ꓟꓽ ꓔꓳꓹ ꓜꓳꓽ꓿ ꓖꓳ ꓡꓱ ꓠꓬꓲ ꓔꓳꓹ ꓜꓳꓽˍ ꓟ ꓠꓬ ꓗꓹ ꓞꓲꓽˍ ꓟ ꓕꓲ ꓧꓪꓹ꓾ ꓟꓽ ꓗꓹ ꓞꓲꓽ ꓟ ꓕꓲ ꓧꓪꓹ ꓕꓱ ꓡꓱ ꓐꓰ ꓔꓳꓹ ꓜꓳꓽˍ ꓟ ꓥ ꓡꓳ꓿ ꓢꓲ ꓒꓽ ꓬꓰ-ꓢꓴ ꓠꓬꓲꓸ ꓠꓬꓲ ꓣꓳꓽ ꓔꓯ ꓟꓳꓸ ꓖꓶ ꓡ ꓟ ꓠꓬ ꓣꓳꓽ ꓟꓲ ꓠꓯ ꓕꓯ ꓟ ꓗꓪ ꓢꓲ ꓒꓽ ꓬꓰ-ꓢꓴ ꓔꓯ ꓙꓵꓻˍ ꓟ ꓗꓪ ꓐꓰ ꓢꓸ ꓙꓵ ꓟꓶꓽ ꓙꓵˍ ꓟ ꓠꓬ ꓬꓲ ꓖꓳꓽ ꓟꓽ ꓥ꓿ ꓣꓳꓽ ꓚꓲ ꓛꓬ ꓡꓯꓼ ꓐꓳ ꓔꓶꓸ ꓓꓴ ꓑꓱꓸˍ ꓟ ꓠꓬ ꓕꓲ ꓠꓬꓲ ꓙꓳˍ ꓠꓬ ꓖꓴ ꓡꓰ ꓟꓽ ꓓ ꓟ ꓐꓬ ꓡꓰ ꓟꓽ ꓓ ꓟ ꓡꓯꓼ ꓪꓽ ꓟꓶ ꓠꓹ ꓟ ꓥ ꓡꓳ꓿ ꓚꓲ ꓚꓱ ꓟꓴꓽ ꓗꓪ ꓗꓳꓽ ꓠꓬ ꓚꓲ ꓚꓱ ꓙꓳˍ ꓡꓳ ꓐꓰ ꓐꓯˍ ꓟ ꓢꓲ ꓒꓽ ꓬꓰ-ꓢꓴ ꓠꓬ ꓒꓲ-ꓕꓱ꓾ ꓬꓳ-ꓦ꓾ ꓬ-ꓗꓴ ꓔꓯ ꓟꓳꓸ ꓖꓶˍ ꓟ ꓡꓰ ꓐꓰ ꓠꓬꓲꓸ ꓠꓬꓲ ꓠꓴ ꓥꓪ ꓔꓯ ꓟꓳꓸ ꓖꓶ ꓔꓬ ꓟ ꓥ ꓡꓳ꓿ ꓜꓽ ꓝꓲ ꓧꓪꓽ ꓝꓲˍ ꓟ ꓮ ꓟꓶ ꓦꓲ ꓠꓬꓲ ꓗꓪ ꓣꓳ ꓧꓪꓽ ꓗꓳ ꓓꓱ ꓫꓵꓽ ꓧꓪꓽ ꓠꓯꓼ ꓠꓲꓹ ꓡꓶꓽ ꓟꓽ ꓞꓳ ꓞꓳ ꓐꓰ ꓢꓲ ꓒꓽ ꓬꓰ-ꓢꓴ ꓬꓲ ꓠꓲꓹ ꓡꓶꓽ ꓞꓳˍ ꓟ ꓣꓳ ꓜꓽ ꓝꓲˍ ꓟ ꓧꓪꓽ ꓝꓲˍ ꓟ ꓝꓴꓲ ꓝꓴꓲ ꓔꓯ ꓝꓲꓸˍ ꓟ ꓕꓱ ꓡꓱ ꓫꓵꓽ ꓝꓲꓸˍ ꓟ ꓮꓽ ꓙꓵ ꓔꓯ ꓠꓲꓹ ꓒꓴ ꓡꓰ ꓣꓳ ꓬꓰ ꓡꓯ ꓮꓸ ꓫꓵ ꓑꓶꓸ ꓓꓴ ꓥ ꓡ ꓐꓰ ꓐꓯ ꓠꓬ ꓠꓬꓲꓸ ꓠꓬꓲ ꓢꓲ ꓒꓽ ꓬꓰ-ꓢꓴ ꓠꓬ ꓟꓴꓽ ꓗꓪ ꓗꓴꓽ ꓐꓱ ꓟ ꓚꓱ ꓚꓱ ꓙꓳˍ ꓡꓳ꓿ ꓠꓴ ꓬꓰˍ ꓟ ꓠꓬ ꓬꓲ ꓖꓳꓽ ꓟꓽ ꓥ꓾ ꓠꓴ ꓫꓸ ꓙꓵ ꓔꓬ ꓟ ꓠꓬ ꓬꓲ ꓖꓳꓽ ꓟꓽ ꓗꓷ ꓡꓰ꓿ ꓪꓴ-ꓢ ꓐꓱ ꓶ ꓢꓲ ꓒꓽ ꓬꓰ-ꓢꓴ ꓐꓱ ꓶ ꓙꓵꓻ ꓠꓲꓹ ꓐꓱ ꓶ ꓠꓴ ꓫꓸ ꓙꓵ ꓟꓳꓽ ꓙꓱˍ ꓟ ꓠꓬ ꓬꓲ ꓖꓳꓽ ꓟꓽ ꓗꓷ ꓡꓰ ꓐꓰ ꓐꓯˍ ꓟ ꓢꓲ ꓒꓽ ꓬꓰ-ꓢꓴ ꓣꓳ ꓔꓯ ꓟꓳꓸ ꓖꓶ ꓡ ꓔꓬ ꓡꓳ꓾ ꓫꓬꓼ ꓖꓶ ꓡ ꓔꓬ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓣꓳ ꓟꓲ ꓠꓯ ꓕꓱ ꓟ ꓗꓪ ꓞꓳ ꓙꓳ ꓙꓰˍ ꓟ ꓦꓬꓼ ꓠꓬꓲ ꓗꓪ ꓠꓴ ꓢꓲ ꓒꓽ ꓬꓰ-ꓢꓴ ꓔꓯ ꓙꓵꓻˍ ꓟ ꓠꓬ ꓗꓳꓸ ꓢ ꓠꓹ ꓟ ꓐꓱ ꓶ꓾ ꓠꓴ ꓡꓯꓼ ꓐꓳ ꓔꓶꓸ ꓓꓴ ꓟꓽ ꓑꓱꓸ ꓪ ꓠꓹ ꓟ ꓐꓱ ꓶ꓾ ꓕꓲ ꓚꓱꓹ ꓐꓯ ꓠꓬ ꓠꓴ ꓟꓽ ꓫꓸ ꓙꓵ ꓠꓹ ꓟ ꓐꓱ ꓶ꓾ ꓠꓴ ꓟꓬ ꓐꓲ ꓟꓽ ꓓꓳ ꓠꓹ ꓟ ꓐꓱ ꓶ ꓬꓲ ꓗꓸ ꓠꓯꓸ ꓖꓼ ꓔꓬ ꓥꓳ ꓐꓯ ꓠꓬ ꓠꓴ ꓖꓼ ꓔꓬ ꓟ ꓢꓲ ꓒꓽ ꓬꓰ-ꓢꓴ ꓠꓬ ꓟꓽ ꓙꓳ꓿ ꓔꓱꓹˍ ꓟ ꓢꓲ ꓒꓽ ꓬꓰ-ꓢꓴ ꓟꓽ ꓥ꓿ ꓮꓸ ꓫꓵ ꓑꓶꓸ ꓓꓴ ꓥ ꓡ ꓣꓳ ꓙꓵꓻˍ ꓟ ꓢꓲ ꓒꓽ ꓬꓰ-ꓢꓴ ꓠꓬ ꓬꓲ ꓚꓲ ꓛꓬ ꓡꓯꓼ ꓐꓳ ꓔꓶꓸ ꓓꓴ ꓔꓯ ꓑꓱꓸ ꓢꓲ ꓠꓬꓲ ꓗ-ꓣ-ꓪ-ꓣꓲ ꓪꓽ ꓞꓲ ꓕꓲ ꓢꓲ ꓗꓪ ꓓꓯ ꓢꓴ ꓥ ꓡꓳ꓿ ꓢꓴ ꓡꓰ ꓤꓲꓻˍ ꓟ ꓢꓴ ꓡꓰ ꓓꓶꓽˍ ꓟ ꓢꓴ ꓡꓰ ꓔꓲꓸˍ ꓟ ꓘꓽ ꓗꓳꓸ ꓬꓰ ꓢꓲ ꓠꓬꓲ ꓡꓯꓼ ꓐꓳ ꓔꓶꓸ ꓓꓴ ꓕꓲ ꓢꓲ ꓗꓪ ꓫꓵꓻ ꓗꓷ ꓢꓴ ꓥ ꓡꓳ꓿ ꓕꓱ ꓡꓱ ꓫꓵꓽ ꓪꓴ-ꓢ ꓔꓯ ꓣꓳ ꓦ ꓡꓱ ꓔꓬ ꓟ ꓦꓬꓼ ꓠꓬꓲ ꓗꓪ ꓢꓲ ꓒꓽ ꓬꓰ-ꓢꓴ ꓠꓬ ꓮꓸ ꓫꓵ ꓥ ꓟꓲ ꓬꓰ ꓐ ꓡ ꓡꓳ꓾ ꓮꓸ ꓫꓵ ꓥ ꓟꓲ ꓬꓰ ꓗꓪ ꓡꓳ ꓐꓰ ꓐꓯ ꓥ ꓟꓲ ꓬꓲ ꓗꓸ ꓠꓯꓸ ꓖꓼ ꓢꓴ ꓠꓬ ꓕꓱ ꓟ ꓔꓯ ꓥꓳ ꓡꓳꓸ ꓢꓲ ꓡꓰ ꓬꓲ ꓡꓲ ꓖꓶ ꓡ ꓟ ꓡꓯꓼ ꓫꓴ ꓔꓯ ꓡꓰ ꓥꓳ ꓡꓳꓸ ꓢꓲ ꓡꓰ ꓞꓳ ꓙꓳ ꓟꓽ ꓓ꓿ ꓮꓸ ꓫꓵ ꓔꓯ ꓡꓳꓸ ꓢꓲ ꓞꓳ ꓙꓳ ꓠ ꓥ ꓐꓯ ꓠꓬ ꓠꓬꓲꓸ ꓠꓬꓲ ꓜꓲ ꓫꓬ ꓢꓴ ꓬꓲ ꓪꓽ ꓙ ꓫꓴꓽ ꓗꓳꓸ ꓙꓰ ꓟ ꓢꓲ ꓒꓽ ꓬꓰ-ꓢꓴ ꓗꓸ ꓠꓯꓸ ꓖꓼˍ ꓟ ꓚꓲ ꓛꓬ ꓡꓯꓼ ꓐꓳ ꓔꓶꓸ ꓓꓴ ꓑꓱꓸ ꓢꓲ ꓡꓰ ꓬꓲ ꓗꓸ ꓠꓯꓸ ꓖꓼ ꓠ ꓗꓹ ꓡꓳ ꓐꓰ ꓐꓯˍ ꓟ ꓣꓳ ꓔꓯ ꓕꓲ ꓠꓽ ꓗꓪ ꓫꓬꓼ ꓖꓶ ꓡ ꓔꓬ ꓡꓳ꓿ ꓞꓲ ꓫꓬ ꓢꓴ ꓒꓳ-ꓡꓳ ꓐꓯˍ ꓟ ꓡꓰ ꓐꓰ Enemies of the Cross ꓐꓯˍ ꓟ ꓡꓯꓼ ꓐꓳ ꓔꓶꓸ ꓓꓴ ꓔꓯ ꓛꓴꓽ ꓙꓳ ꓢꓴ ꓟꓽ ꓗꓷ ꓡꓰ ꓠꓹ ꓟ ꓣꓳ ꓫꓬꓼ ꓕꓵꓼ ꓡꓯ꓿ ꓡꓯꓼ ꓐꓳ ꓔꓶꓸ ꓓꓴ ꓔꓯ ꓠꓲꓹ ꓥꓳ ꓢꓴ ꓡꓯꓼ ꓐꓳ ꓔꓶꓸ ꓓꓴ ꓔꓯ ꓚꓲ ꓛꓬ ꓠꓲꓹ ꓟ ꓠꓯꓸ ꓗꓪ ꓗꓷ ꓔ ꓢꓲ ꓠꓬꓲ ꓢꓲ ꓒꓽ ꓬꓰ-ꓢꓴ ꓗꓸ ꓠꓯꓸ ꓖꓼ ꓢꓴ ꓣꓳ ꓫꓬꓼ ꓕꓵꓼ ꓡꓯ꓿ ꓟꓲ ꓠꓯ ꓕꓱ ꓟ ꓗꓪ ꓡꓯꓼ ꓐꓳ ꓔꓶꓸ ꓓꓴ ꓟꓽ ꓑꓱꓸ ꓠꓬ ꓮ ꓡꓲ ꓥ ꓟꓲ ꓢꓲ ꓒꓽ ꓬꓰ-ꓢꓴ ꓬꓲ ꓝꓲꓸ ꓓꓴ ꓒꓬꓱꓼ ꓡ ꓟꓽ ꓓ꓿ ꓕꓲ ꓠꓬꓲ ꓕꓲ ꓠꓬꓲ ꓞꓳ ꓙꓳ ꓟ ꓦꓬꓼ ꓠꓬꓲ ꓗꓪ ꓟꓬꓽ ꓠꓬꓲ ꓐꓶꓸ ꓠꓬꓲ ꓮ ꓟꓶ ꓙ ꓝꓲꓸ ꓧꓪꓽ ꓝꓲꓸ ꓦꓬꓼ ꓠꓬꓲ ꓗꓪ ꓚꓲ ꓛꓬ ꓠꓲꓹ ꓫꓵˍ ꓟ ꓔꓯ ꓝꓲꓸ ꓐ ꓡ ꓢꓲ ꓠꓬꓲ ꓚꓵ ꓚꓵ ꓪꓴ-ꓢ ꓝꓴꓸ ꓗꓳꓸ ꓙꓰ ꓠꓬ ꓥꓪ ꓤꓲ ꓗꓪ ꓥꓪ ꓠꓲꓹ ꓫꓵˍ ꓫꓵꓽ ꓟꓽ ꓙꓳ ꓐꓯˍ ꓟ ꓟꓸ ꓖꓶ ꓠꓹ ꓟ ꓮꓽ ꓘꓶꓸ ꓜꓲꓻˍ ꓟ ꓦꓬꓼ ꓠꓬꓲ ꓥ ꓡꓳ꓿ ꓖꓳ ꓡꓱ ꓠꓬꓲ ꓤ ꓠꓬꓲ ꓤ ꓐꓴ ꓮꓽ ꓙꓵ ꓢꓴ ꓣꓳ ꓫꓬꓼ ꓕꓵꓼ ꓙꓲ ꓡꓯ ꓢꓸ ꓟꓳ꓿ꓢꓲ ꓒꓽ ꓟꓬꓱꓽ ꓐꓶ ꓓꓴ ꓟꓬ ꓦꓲ ꓓꓳ ꓓꓴ ꓔꓳ ꓝꓲˍ ꓟꓲ ꓠꓲꓹ ꓟ ꓟ ꓙꓬ ꓡꓰ ꓕꓯ ꓠꓬ ꓕꓯ ꓠꓬ ꓢ ꓖꓪ ꓕꓯ ꓗ ꓚꓵ ꓓꓴ ꓟꓶ ꓥꓳ꓿ ꓢꓲ ꓒ ꓟꓬꓱ ꓑꓶꓸ ꓓꓴ ꓫꓸ ꓙꓵˍ ꓟ ꓣꓳ ꓔꓳ ꓜꓳꓽˍ ꓟꓲ ꓟꓴꓽ ꓗꓪ ꓡꓯꓼ ꓫꓴ ꓔꓯ ꓓꓵꓽ ꓙ ꓔ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓴꓽ ꓗꓪ ꓦꓲ ꓗꓪ ꓣꓳ ꓐꓱ ꓶ ꓡꓯꓼ ꓫꓴ ꓗꓳ ꓣꓳ ꓟꓶ ꓡꓰ ꓕꓲ ꓠꓬꓲ ꓗꓹ ꓛꓲ ꓠꓲꓹ ꓘꓴ ꓢ ꓟꓽ ꓐꓯ ꓖꓴ ꓟꓽ ꓓ꓿ ꓢꓲ ꓒ ꓟꓬꓱ ꓑꓶꓸ ꓓꓴ ꓠꓲꓹ ꓜꓳ ꓢꓴ ꓙꓳ ꓡ ꓥ ꓟꓲ ꓠꓲꓹ ꓟ ꓟꓽ ꓙꓬ ꓡꓰ ꓕꓯ ꓠꓬ ꓡꓯ ꓠꓬ ꓙꓲ ꓪꓴꓸ ꓛꓳ ꓡꓯ ꓫꓴ ꓠꓴ ꓟ ꓥꓳ꓿ ꓟꓲ ꓠꓯ ꓗꓪ ꓠꓴ ꓫꓸ ꓙꓽ ꓟ ꓔꓳ ꓜꓳ ꓗꓷ ꓥ ꓟꓲ ꓢꓲ ꓒ ꓐꓱ ꓶ ꓥꓳ ꓐꓲ ꓚ ꓔ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓴꓽ ꓗꓪ ꓦꓲ ꓗꓪ ꓣꓳ ꓐꓱ ꓶ ꓡꓯꓼ ꓫꓴ ꓗꓳ ꓣꓳ ꓟꓶ ꓡꓰ ꓕꓲ ꓠꓬꓲ ꓗꓹ ꓛꓲ ꓠꓲꓹ ꓘꓴ ꓢ ꓟꓽ ꓐꓯ ꓖꓴ ꓟꓽ ꓓ꓿ ꓢꓲ ꓒ ꓟꓬꓱ ꓑꓶꓸ ꓓꓴ ꓢꓴ ꓡꓰ ꓟꓳꓻ ꓟ ꓟꓵ ꓡ ꓟꓲ ꓠꓲꓹ ꓟ ꓟꓽ ꓙꓬ ꓡꓰ ꓕꓯ ꓠꓬ ꓕꓲ ꓠꓬꓲ ꓠꓬ ꓠꓲ ꓗꓳ ꓓꓳ ꓟꓶ ꓥꓳ꓿ ꓟꓲ ꓠꓯ ꓗꓪ ꓪꓴꓽ ꓧꓶ ꓟꓽ ꓣꓳ ꓔꓳ ꓜꓳ ꓗꓷ ꓥ ꓟꓲ ꓢ ꓖꓪ ꓕꓯ ꓗꓹ ꓛꓲ ꓓꓴ ꓟꓶ ꓥꓳ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓴꓽ ꓗꓪ ꓦꓲ ꓗꓪ ꓣꓳ ꓐꓱ ꓶ ꓡꓯꓼ ꓫꓴ ꓗꓳ ꓣꓳ ꓟꓶ ꓡꓰ ꓕꓲ ꓠꓬꓲ ꓗꓹ ꓛꓲ ꓠꓲꓹ ꓘꓴ ꓢ ꓟꓽ ꓐꓯ ꓖꓴ ꓟꓽ ꓓ꓿ ꓚ ꓢꓲ ꓠꓬꓲ ꓒꓳ-ꓡꓳ ꓬꓯꓼ ꓟꓲ ꓡꓰ ꓠꓬꓲ ꓓꓳꓽ ꓙꓳ ꓢꓴ ꓐꓴ ꓚꓴ ꓔꓯ ꓐꓯ ꓟ ꓖꓶ ꓩꓴ ꓡ ꓥꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲꓽ ꓚꓱꓹ ꓗꓪ ꓐꓰ ꓟꓲ ꓠꓯ ꓕꓯꓽ ꓢꓲ ꓜꓽ ꓟꓶ ꓜꓽ ꓐꓴ ꓗꓳ ꓡꓳ ꓗꓪ ꓐꓰ ꓧꓪꓽ ꓗꓳꓸ ꓓꓵ ꓮꓽ ꓟꓬꓹ ꓛꓲ ꓟꓴ ꓢꓴ ꓟꓴ ꓡꓳꓹ ꓬꓰ ꓢꓴ ꓜꓽ ꓟꓶ ꓜꓽ ꓚꓱꓹ ꓔꓯ ꓚ ꓟꓸ ꓖꓶ ꓓꓴ ꓥꓳ꓿ ꓔꓴ-ꓣꓴ-ꓗꓲ ꓗꓴꓷꓼ ꓮꓽ ꓘꓶꓸ ꓛꓲ ꓣꓳ ꓓꓰ ꓡꓰˍ ꓟ ꓡꓳ ꓒꓱ ꓕꓲ ꓡꓳ ꓒꓱ ꓗꓪ ꓠꓬ ꓟꓲ ꓠꓯ ꓜꓽ ꓟꓶ ꓜꓽ ꓐꓴ ꓗꓳ ꓡꓳ ꓗꓪ ꓮꓽ ꓙꓵ ꓕꓯꓽ ꓢꓲ ꓧꓪꓽ ꓗꓳꓸ ꓓꓵ ꓟꓴ ꓡꓳꓹ ꓬꓰ ꓢꓴ ꓕꓲ ꓣꓳ ꓔꓬ ꓟ ꓡꓳ ꓒꓱˍ ꓟꓲ ꓥ ꓡꓳ꓿ ꓬꓲ ꓠꓬ ꓮꓽ ꓘꓶꓸ ꓛꓲ ꓟꓴˍ ꓢꓴ ꓥ ꓡꓳ꓿ ꓔꓲ ꓪꓽ ꓦꓲ ꓗꓪ ꓫꓬꓹ ꓔ ꓟ ꓗꓹ ꓘꓶꓽ ꓠꓬ ꓬꓲ ꓐꓱ ꓶ ꓓꓴꓽ ꓠꓹ ꓟ ꓐꓱ ꓶ ꓮꓽ ꓘꓶꓸ ꓛꓲ ꓫꓸ ꓟ ꓟꓲ ꓥ ꓡꓳ꓿ ꓝꓮꓲ ꓐꓱ ꓶ ꓟꓳꓻ ꓓꓳ ꓠꓬ ꓮꓽ ꓘꓶꓸ ꓛꓲ ꓣꓳˍ ꓟ ꓟꓲ ꓥ ꓡꓳ꓿ ꓡ ꓞꓳ ꓞꓳ ꓤ ꓐꓴ ꓠꓬ ꓬꓲ ꓐꓱ ꓶ ꓮꓽ ꓘꓶꓸ ꓛꓲ ꓣꓳˍ ꓟ ꓒꓬꓱꓼ ꓡ ꓟ ꓟꓲ ꓥ ꓡꓳ꓿ ꓖꓳ ꓡꓱ ꓥ ꓟ ꓐꓴ ꓠꓬꓲ ꓬꓲ ꓐꓱ ꓶ ꓐꓬꓱ ꓦꓲ ꓙꓱ ꓦꓲ ꓜꓶꓽ ꓠꓹ ꓟ ꓐꓱ ꓶ ꓮꓽ ꓘꓶꓸ ꓛꓲ ꓫꓸ ꓔ ꓟ ꓟꓲ ꓥ ꓡꓳ꓿ ꓮꓸ ꓫꓵ ꓑꓶꓸ ꓓꓴ ꓥ ꓐꓯ ꓠꓬ ꓬꓲ ꓧꓪꓽ ꓗꓳ ꓓꓱꓽ ꓠꓬ ꓮꓽ ꓘꓶꓸ ꓛꓲ ꓫꓸ ꓟ ꓐꓴ ꓠꓬꓲ ꓮꓽ ꓘꓶꓸ ꓛꓲ ꓟꓴˍ ꓟ ꓐꓴ ꓠꓬꓲ ꓥ ꓡꓳ꓿ ꓕꓱ ꓜꓽ ꓟꓶ ꓜꓽ ꓬꓲ ꓟꓲ ꓠꓬ ꓣꓱꓽ ꓟꓯꓸ ꓢ ꓖꓯ-ꓡ-ꓖꓲ ꓥ ꓡꓳ꓿ ꓟꓲ ꓠꓯ ꓗꓪ ꓜꓽ ꓟꓶ ꓜꓽ ꓐꓴ ꓗꓳ ꓡꓳ ꓗꓪ ꓐꓰ ꓮꓽ ꓘꓶꓸ ꓛꓲ ꓧꓪꓽ ꓗꓳ ꓓꓱꓽ ꓟꓴ ꓡꓳꓹ ꓬꓰ ꓢꓴ ꓥ ꓡꓳ꓿ ꓮ ꓟꓬ ꓗꓪ ꓛꓲ ꓟꓴˍ ꓥ ꓐꓯ ꓠꓬ ꓡ ꓞꓳ ꓠꓬꓲꓽ ꓣꓳ ꓕꓯꓽ ꓢꓲ ꓟꓴˍ ꓟ ꓟꓲ ꓥ ꓡꓳ꓿ ꓝꓮꓲ ꓡꓯꓼ ꓒꓯꓹ ꓥ ꓟꓲ ꓟꓲ ꓠꓯ ꓕꓯꓽ ꓢꓲ ꓗꓪ ꓜꓽ ꓟꓶ ꓜꓽ ꓐꓴ ꓮꓽ ꓙꓵ ꓕꓯꓽ ꓢꓲ ꓮꓽ ꓘꓶꓸ ꓛꓲ ꓪꓴꓽˍ ꓟ ꓟꓲ ꓥ ꓡꓳ꓿ ꓬꓲ ꓐꓱ ꓶ ꓮꓲ-ꓑꓯꓸ ꓠꓬ ꓮꓲ-ꓩꓴ ꓡꓰ ꓐꓰ ꓗꓷ ꓡꓰˍ ꓟ ꓟꓲ ꓥ ꓡꓳ꓿ ꓬꓲ ꓪꓽ ꓦꓲ ꓗꓪ ꓙꓳˍ ꓟ ꓐꓯ ꓞꓲꓽ ꓛꓲ ꓠꓬꓲ ꓬꓲ ꓔ ꓖꓴ ꓮꓽ ꓙꓵ ꓠꓬ ꓬꓲ ꓐꓱ ꓶ ꓬꓲ ꓫꓵꓼ ꓫꓬꓹ ꓠꓹ ꓟ ꓐꓱ ꓶ ꓗꓷ ꓡꓰˍ ꓟ ꓟꓲ ꓥ ꓡꓳ꓿ ꓖꓳ ꓡꓱ ꓥ ꓟ ꓐꓴ ꓠꓬꓲ ꓬꓲ ꓠꓬ ꓟꓲ ꓠꓯ ꓚꓸ ꓟꓲ ꓖꓰ-ꓠꓲ-ꓢꓲ ꓣꓱꓽ ꓗꓪ ꓗꓪ ꓐꓰ ꓥꓪꓽ ꓧꓪꓹ ꓡꓯꓼ ꓫꓴ ꓪꓽ ꓢꓴ ꓕꓲ ꓣꓳ ꓥ ꓡꓳ꓿ ꓮ ꓡꓲ ꓐꓰ ꓕꓱ ꓡꓱ ꓒꓬꓱꓼ ꓡ ꓥ ꓐꓯ ꓠꓬ ꓣꓱꓽ ꓟꓯꓸ ꓢ ꓞꓲ ꓣꓳˍ ꓟ ꓙꓵꓹ ꓕꓯ ꓬꓲ ꓠꓬ ꓧꓪꓽ ꓗꓳ ꓓꓱꓽ ꓗꓪ ꓠꓻ ꓫꓵꓽ ꓙꓳ ꓡꓰˍ ꓟ ꓟꓲ ꓥ ꓡꓳ꓿ ꓕꓱ ꓠꓻ ꓫꓵꓽ ꓠꓬ ꓧꓪꓽ ꓗꓳ ꓓꓱꓽ ꓟꓴ ꓡ ꓟ ꓠꓻ ꓫꓵꓽ ꓥ ꓡꓳ꓿ ꓧꓪꓽ ꓗꓳ ꓓꓱꓽ ꓗꓪ ꓕꓱ ꓠꓻ ꓫꓵꓽ ꓠꓻ ꓔꓬ ꓟ ꓪꓴꓸ ꓠꓬꓲ ꓬꓲ ꓧꓪꓽ ꓗꓳ ꓓꓱꓽ ꓠꓬ ꓕꓲ ꓠꓬꓲ ꓡꓰ ꓕꓲ ꓠꓬꓲ ꓟꓴ ꓡ ꓟ ꓟꓲ ꓥ ꓡꓳ꓿ ꓬꓲ ꓞꓲꓼ ꓫꓵꓽ ꓘꓳꓼ ꓙꓳˍ ꓟ ꓙꓵꓹ ꓕꓯ ꓬꓲ ꓠꓬ ꓬꓲ ꓐꓹ ꓐ ꓟꓹ ꓟ ꓐꓴ ꓕꓯꓽ ꓢꓲ ꓟꓴ ꓡꓳꓹ ꓬꓰ ꓢꓴ ꓒꓬꓱꓼ ꓡ ꓟ ꓟꓲ ꓥ ꓡꓳ꓿ ꓬꓲ ꓠꓬ ꓔꓴ-ꓣꓴ-ꓗꓲ ꓗꓴꓷꓼ ꓗꓪ ꓐꓰ ꓓꓽ ꓪꓴꓸ ꓕꓲ ꓣꓳ ꓟ ꓧꓪꓽ ꓗꓳ ꓓꓱꓽ ꓟꓴ ꓡ ꓢꓴ ꓠꓻ ꓫꓵꓽ ꓙꓳ ꓢꓴ ꓕꓲ ꓣꓳ ꓒꓬꓱꓼ ꓡ ꓟ ꓟꓲ ꓥ ꓡꓳ꓿ ꓝꓮꓲ ꓧꓪꓽ ꓗꓳ ꓓꓱꓽ ꓠꓬ ꓮꓽ ꓟꓬꓹ ꓛꓲ ꓟꓴ ꓡ ꓟ ꓪꓴꓸ ꓠꓬꓲ ꓬꓲ ꓢꓯꓼ ꓠꓬ ꓮꓽ ꓟꓬꓹ ꓛꓲ ꓟꓽ ꓙꓳ ꓗꓷ ꓡꓰˍ ꓟ ꓟꓲ ꓥ ꓡꓳ꓿ ꓬꓲ ꓚꓲ ꓒꓯꓹ ꓠꓬ ꓟꓶ ꓫꓵ ꓫꓵ ꓦꓲ ꓟꓽ ꓘꓴ ꓗꓷ ꓡꓰˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓠꓬ 30 ꓧꓶ ꓕꓯꓽ ꓢꓲ ꓦꓲ ꓟꓽ ꓘꓴ ꓗꓷ ꓡꓰꓳ꓿ ꓬꓲ ꓠꓬ ꓠꓬꓹ ꓖꓴ ꓠꓬꓲꓸ ꓠꓸ ꓖꓴ ꓣꓱꓽ ꓢꓲ ꓠꓬꓲ ꓟꓲꓽ ꓬꓰˍ ꓟ ꓟꓲ ꓥ ꓡꓳ꓿ ꓣꓱꓽ ꓟꓯꓸ ꓢ ꓠꓬ ꓬꓲ ꓕꓲ ꓣꓳˍ ꓡꓰ ꓮ ꓡꓲ ꓗꓪ ꓥ ꓟꓲ ꓙꓲ ꓟꓽ ꓙꓲ꓿ ꓖꓳ ꓡꓱ ꓥ ꓟ ꓪꓴꓸ ꓠꓬꓲ ꓬꓲ ꓐꓱ ꓶ ꓟꓳꓻ ꓓꓳ ꓒ ꓥ ꓟ ꓪꓯꓼ ꓟꓳꓻ ꓓꓳ ꓗꓪ ꓜꓶꓽ ꓢꓲ ꓠꓬꓲ ꓬꓲ ꓠꓬ ꓕꓲ ꓗ ꓡꓰ ꓕꓲ ꓗ ꓗꓪ ꓙꓰ ꓗꓷ ꓟ ꓟꓲ ꓥ ꓡꓳ꓿ ꓬꓲ ꓐꓱ ꓶ ꓙꓱ ꓦꓲ ꓐꓱ ꓦꓲ ꓜꓶꓽ ꓠꓹ ꓟ ꓠꓬ ꓮꓽ ꓘꓶꓸ ꓛꓲ ꓫꓸ ꓔ ꓟ ꓟꓲ ꓥ ꓡꓳ꓿ ꓬꓲ ꓠꓬ ꓮ ꓡꓲ ꓐꓰ ꓔꓳꓹ ꓜꓳꓽ ꓔꓬ ꓥ ꓟꓲ ꓪꓽ ꓢꓴ ꓐꓽ ꓜꓰꓽ ꓐꓰ ꓔꓬ ꓢꓴ ꓥ ꓡꓳ꓿ ꓬꓲ ꓡꓰ ꓐꓯ ꓔ ꓟ ꓠꓬ ꓮ ꓟꓶ ꓥꓪ ꓠꓬ 25 ꓘꓳꓼ ꓙꓳ ꓡꓰ ꓢꓴ ꓤ ꓟꓶ ꓤ ꓕꓲ ꓣꓳ ꓥ ꓡꓳ꓿ ꓬꓲ ꓠꓯꓸꓼ ꓗꓪ ꓠꓱꓸ ꓐꓯꓼ ꓤ ꓟꓶ ꓤ ꓐꓴ ꓡꓰ ꓐꓰ ꓔꓶ ꓐꓬꓱꓽ ꓮꓽ ꓟꓬꓹ ꓛꓲ ꓙꓳˍ ꓟ ꓟꓲ ꓥ ꓡꓳ꓿ ꓬꓲ ꓠꓬ ꓟꓳ-ꓪꓲ ꓢꓯꓸ ꓐꓬꓱꓽ ꓔꓯ ꓮꓽ ꓘꓶꓸ ꓛꓲ ꓡꓳꓸ ꓠꓬꓲ ꓠꓲꓹ ꓫꓵ ꓢꓴ ꓛꓳꓽ ꓠꓲꓹ ꓫꓵ ꓢꓴ ꓕꓲ ꓣꓳˍ ꓟꓲ ꓥ ꓡꓳ ꓐꓰ ꓐꓯ ꓔ ꓡꓳ꓿ ꓬꓲ ꓠꓬ ꓬꓲ ꓧꓪꓽ ꓗꓳ ꓓꓱꓽ ꓗꓪ ꓬꓲ ꓠꓬ ꓬꓲ ꓧꓪꓽ ꓗꓳ ꓓꓱꓽ ꓮꓽ ꓟꓴ ꓟꓴ ꓔ ꓟ ꓔꓯ ꓬꓲ ꓠꓬ ꓟꓽ ꓫꓸ ꓔꓳ ꓔꓳ ꓪꓴ-ꓢ ꓡꓰ ꓖꓶ ꓔ ꓟ ꓡꓯꓼ ꓫꓴ ꓥꓳ ꓐꓰ ꓘꓳ ꓣꓴˍ ꓟ ꓟꓲ ꓥ ꓡꓳ꓿ ꓟꓲ ꓠꓯ ꓚ ꓟꓲꓽ ꓕꓳ ꓶ ꓗꓪ ꓐꓰ ꓡꓯꓼ ꓫꓴ ꓟꓽ ꓘꓳ ꓣꓴˍ ꓢꓲꓽ ꓧꓶꓸ ꓕꓯ ꓬꓲ ꓠꓬ ꓠꓱꓸ ꓐꓯꓼ ꓤ ꓟꓶ ꓤ ꓐꓴ ꓡꓰ ꓐꓰ ꓕꓲ ꓡꓬꓸ ꓥꓳ ꓐꓰ ꓐꓯ ꓔ ꓡꓳ꓿ ꓖꓳ ꓡꓱ ꓥ ꓟꓲ ꓖꓰ-ꓠꓲ-ꓢꓲ ꓣꓴ ꓗꓪ ꓗꓪ ꓐꓰ ꓡꓯꓼ ꓒꓯꓹ ꓮꓽ ꓟꓬꓹ ꓪꓴꓽ ꓢꓴ ꓡꓯꓼ ꓠꓬꓲ ꓮꓽ ꓟꓬꓹ ꓪꓴꓽ ꓢꓴ ꓕꓱ ꓡꓱ ꓐꓰ ꓡꓯꓼ ꓫꓴ ꓥꓪꓽ ꓟꓽ ꓘꓳ ꓣꓴ ꓟꓶ ꓢꓴ ꓕꓲ ꓣꓳˍ ꓟꓲ ꓒꓬꓱꓼ ꓡ ꓟ ꓥ ꓡꓳ꓿ ꓮ ꓟꓶ ꓬꓲ ꓠꓬ ꓬꓲ ꓔꓬ ꓟ ꓡꓳ ꓒꓱ ꓗꓪ ꓟꓲ ꓓꓳꓽ ꓮꓽ ꓟꓬꓹ ꓛꓲ ꓙꓳ ꓢꓴ ꓡ ꓞꓳ ꓮꓽ ꓟꓬꓹ ꓛꓲ ꓢꓷꓸ ꓢꓴ ꓤ ꓟꓶ ꓤ ꓕꓲ ꓣꓳ ꓒꓬꓱꓼ ꓡ ꓟ ꓟꓲ ꓥ ꓡꓳ꓿ ꓬꓲ ꓟꓲ ꓓꓳꓽ ꓮꓽ ꓟꓬꓹ ꓛꓲ ꓙꓳˍ ꓟ ꓔꓯ ꓣꓱꓽ ꓢꓲ ꓠꓬꓲ ꓬꓲ ꓠꓬ ꓟꓲ ꓠꓯ ꓕꓯꓽ ꓢꓲ ꓤ ꓠꓱ ꓤ ꓐꓴ ꓠꓻ ꓫꓵꓽ ꓠꓻ ꓔꓬ ꓟ ꓔꓯ ꓬꓲꓻ ꓙ ꓔꓳꓹ ꓙˍ ꓟ ꓟꓲꓽ ꓔꓯ ꓬꓲ ꓐ ꓡ ꓟ ꓕꓲ ꓒꓳꓹ ꓗꓪ ꓐꓰ ꓬꓲꓻ ꓙˍ ꓟ ꓟꓲ ꓥ ꓡꓳ꓿ ꓬꓲ ꓬꓲ ꓔꓬ ꓟ ꓟꓲꓽ ꓠꓬ ꓪꓯꓼ ꓢꓯꓼ ꓔꓯ ꓮꓽ ꓘꓶꓸ ꓛꓲ ꓙꓵꓻ ꓠꓹ ꓟ ꓐꓱ ꓟꓲꓽ ꓬꓰ ꓢꓴ ꓕꓲ ꓣꓳˍ ꓟꓲ ꓥ ꓡꓳ꓿ ꓬꓲ ꓠꓬ ꓟꓲ ꓠꓯ ꓢꓷꓸ ꓠꓲꓹ ꓔꓯ ꓟꓳꓸ ꓙꓵꓽ ꓪꓴꓸ ꓛꓴꓽ ꓠꓬꓲꓽ ꓟꓽ ꓘꓳ ꓣꓴ ꓟꓶꓽ ꓗꓷ ꓟ ꓟꓲ ꓥ ꓡꓳ꓿ ꓮ ꓟꓶ ꓟ ꓙꓵꓻ ꓗꓪ ꓬꓲ ꓠꓬ ꓦ-ꓪꓴ-ꓢ ꓬꓴ-ꓠꓲ-ꓪꓴ-ꓢꓲ-ꓔꓲ ꓗꓪ ꓐꓰ ꓙꓵꓽ ꓪꓴꓸ ꓛꓴꓽ ꓘꓳ ꓣꓴ ꓟꓶ ꓠꓹ ꓟ ꓐꓱ ꓶ ꓢꓯꓼ ꓕꓴ ꓔꓬ ꓢꓴ ꓥ ꓡꓳ ꓐꓰ ꓐꓯ ꓖꓶ ꓔ ꓟ ꓟꓲ ꓥ ꓡꓳ꓿ ꓝꓮꓲ ꓮ ꓟꓶ ꓬꓲ ꓠꓬ ꓟꓽ ꓟꓶ ꓫꓸ ꓟ ꓙꓵꓻ ꓕꓯ ꓬꓲ ꓠꓬ ꓙꓱ ꓦꓲ ꓜꓶꓽ ꓠꓹ ꓟ ꓐꓱ ꓶ ꓙꓽ ꓖꓶ ꓔꓬ ꓡꓳ ꓐꓰ ꓐꓯ ꓔ ꓡꓳ꓿ ꓖꓳ ꓡꓱ ꓥ ꓟ ꓐꓴ ꓠꓬꓲ ꓬꓲ ꓠꓬ ꓮꓽ ꓘꓶꓸ ꓛꓲ ꓗꓹ ꓛꓲ ꓔꓬ ꓡꓳ ꓐꓯ ꓔ ꓟ ꓟꓲ ꓥ ꓡꓳ꓿ ꓬꓲ ꓡꓰ ꓐꓯ ꓔ ꓟ ꓠꓬ ꓣꓳ ꓮꓽ ꓙꓵ ꓠꓬ ꓕꓲ ꓣꓳ ꓕꓲ ꓫꓵꓽ ꓟꓽ ꓪꓽ ꓡꓯꓽ ꓘꓳ ꓟꓽ ꓫꓱꓸ ꓡꓯꓽ ꓘꓳˍ ꓥ ꓟꓲ ꓣꓳ ꓦꓵꓻ ꓡ ꓟ ꓠꓬ ꓮꓽ ꓙꓵ ꓢꓴ ꓕꓲ ꓡꓬꓸ ꓥ ꓡꓳ ꓐꓰ ꓐꓯ ꓔ ꓡꓳ꓿ ꓠꓱꓸ ꓐꓯꓼ ꓢꓴ ꓡꓰ ꓮ ꓡꓲ ꓐꓰ ꓐꓯ ꓔꓬ ꓥ ꓟꓲ ꓟꓽ ꓙꓲˍ ꓟ ꓫꓸ ꓕꓱ ꓘꓶꓽ ꓟꓽ ꓫꓸ ꓕꓱ ꓢꓴ ꓔꓯ ꓢꓯꓸ ꓖꓶ ꓠꓹ ꓟ ꓐꓱ ꓬꓲ ꓡꓯ ꓐꓰ ꓐꓯ ꓔ ꓟ ꓟꓲ ꓥ ꓡꓳ꓿ ꓙꓲˍ ꓟ ꓫꓸ ꓕꓱ ꓘꓶꓽ ꓔꓯ ꓫꓸ ꓕꓱ ꓢꓲ ꓠꓬꓲ ꓢꓯꓸ ꓖꓴ ꓘꓶꓽ ꓮꓽ ꓟꓬꓹ ꓛꓲ ꓫꓸ ꓕꓱ ꓖꓶ ꓡꓯ ꓐꓰ ꓐꓯ ꓔ ꓟ ꓟꓲ ꓥ ꓡꓳ꓿ ꓬꓲ ꓡꓰ ꓐꓯ ꓔ ꓟ ꓠꓬ ꓟꓲ ꓠꓯ ꓗꓪ ꓞꓳ ꓙꓳ ꓢꓯꓸ ꓔꓬ ꓢꓴ ꓮꓽ ꓙꓵ ꓔꓯ ꓣꓳ ꓟꓲ ꓠꓯ ꓡ ꓞꓳ ꓕꓲ ꓣꓳ ꓛꓳ ꓕꓲ ꓣꓳ ꓠꓲꓹ ꓠꓴ ꓡꓯꓽ ꓘꓳ ꓢꓲ ꓠꓬꓲ ꓬꓲꓻ ꓙ ꓔꓳꓹ ꓙ ꓓꓴ ꓬꓲ ꓡꓯ꓾ ꓢꓯꓸ ꓐꓽ ꓢꓴ ꓔꓯ ꓬꓲꓻ ꓙ ꓓꓴ ꓬꓲ ꓡꓯ꓿ ꓖꓳ ꓡꓱ ꓬꓰˍ ꓠꓬ ꓣꓳ ꓟꓲ ꓠꓯ ꓠꓬ ꓮꓽ ꓘꓶꓸ ꓛꓲ ꓔꓬ ꓗꓹ ꓛꓲˍ ꓟ ꓟꓲ ꓠꓯ ꓒꓬꓱꓼ ꓡ ꓓꓴ ꓥꓳ ꓐꓰ ꓣꓱꓽ ꓟꓯꓸ ꓢ ꓡꓰ ꓐꓯ ꓔ ꓟ ꓟꓲ ꓥ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ꓪ ꓠꓬ ꓟ ꓡꓲ ꓢꓴ ꓟꓶ ꓡꓯꓸ ꓙꓳ꓾ ꓣꓳ ꓜꓲ ꓔꓯ ꓐꓬ ꓡꓲ ꓝꓲ ꓓꓴ ꓔꓯ ꓠꓴ ꓕꓽ ꓬꓰ꓿ ꓡꓳ ꓐꓬ ꓟ ꓡꓲ ꓢꓴ ꓟꓶ ꓡꓯꓸ ꓙꓳ꓾ ꓡꓲ ꓢꓴ ꓒ ꓐꓴ ꓦ ꓡꓱ ꓐꓳ ꓓꓻ ꓟ ꓒꓬꓱꓼ ꓡ ꓝꓲ꓿ ꓡꓲ ꓢꓴ ꓠꓬ ꓡꓲ ꓢꓴ ꓔꓯ ꓠꓲꓹ ꓠꓴ ꓗꓴꓸ ꓜꓲ꓾ ꓡꓲ ꓢꓴ ꓟꓽ ꓟꓲ ꓡꓲ ꓢꓴ ꓒ ꓔꓯ ꓠꓲꓹ ꓠꓴ ꓗꓴꓸ ꓜꓲ꓾ ꓡꓲ ꓢꓴ ꓒ ꓟꓲ ꓡꓲ ꓢꓴ ꓟ ꓔꓯ ꓠꓲꓹ ꓠꓴ ꓔꓬ ꓥꓳ꓿ ꓠꓲꓹ ꓠꓴ ꓟ ꓠꓲꓹ ꓟ ꓮ ꓔꓯ ꓟꓲ ꓕ ꓐꓬ ꓡꓰ ꓝꓲ꓿ ꓦ ꓡꓱ ꓐꓳ ꓐꓳ ꓡꓲ ꓢꓴ ꓗꓴ ꓒꓬꓱꓽ ꓙꓳ ꓝꓲ꓿ ꓡꓲ ꓢꓴ ꓒ ꓐꓴ ꓦ ꓡꓱ ꓐꓳ ꓔꓬ ꓡ ꓣꓳ ꓜꓲ ꓐꓬ ꓡꓰ ꓓꓴ ꓚꓱꓹ ꓔꓯ ꓠꓴ ꓕꓽ ꓬꓲ ꓟꓲ ꓠꓯ ꓢꓷꓸ ꓠꓲꓹ ꓔꓯ ꓟꓲ ꓢꓯꓼ ꓕꓵ꓿ ꓡꓲ ꓢꓴ ꓒ ꓐꓴ ꓦ ꓡꓱ ꓐꓳ ꓐꓳ ꓥꓳ ꓡꓳ ꓔꓬ ꓡꓳ꓿ ꓡꓲ ꓢꓴ ꓠꓬ ꓡꓲ ꓢꓴ ꓔꓯ ꓠꓲꓹ ꓠꓴ ꓗꓴꓸ ꓜꓲ꓾ ꓡꓲ ꓢꓴ ꓟꓽ ꓟꓲ ꓡꓲ ꓢꓴ ꓒ ꓔꓯ ꓠꓲꓹ ꓠꓴ ꓗꓴꓸ ꓜꓲ꓾ ꓡꓲ ꓢꓴ ꓒ ꓟꓲ ꓡꓲ ꓢꓴ ꓟ ꓔꓯ ꓠꓲꓹ ꓠꓴ ꓔꓬ ꓥꓳ꓿ ꓠꓲꓹ ꓠꓴ ꓟ ꓠꓲꓹ ꓟ ꓮ ꓔꓯ ꓟꓲ ꓕ ꓐꓬ ꓡꓰ ꓝꓲ꓿ ꓦ ꓡꓱ ꓐꓳ ꓐꓳ ꓡꓲ ꓢꓴ ꓗꓴ ꓒꓬꓱꓽ ꓙꓳ ꓝꓲ꓿ ꓡꓲ ꓢꓴ ꓒ ꓐꓴ ꓦ ꓡꓱ ꓐꓳ ꓔꓬ ꓡ ꓣꓳ ꓜꓲ ꓐꓬ ꓡꓰ ꓓꓴ ꓚꓱꓹ ꓔꓯ ꓠꓴ ꓕꓽ ꓬꓲ ꓟꓲ ꓠꓯ ꓢꓷꓸ ꓠꓲꓹ ꓔꓯ ꓟꓲ ꓢꓯꓼ ꓕꓵ꓿ ꓡꓲ ꓢꓴ ꓒ ꓐꓴ ꓦ ꓡꓱ ꓐꓳ ꓐꓳ ꓥꓳ ꓡꓳ ꓔꓬ ꓡꓳ꓿ ꓡꓲ ꓢꓴ ꓒ ꓐꓴ ꓦ ꓡꓱ ꓐꓳ ꓔꓬ ꓡ ꓣꓳ ꓜꓲ ꓐꓬ ꓡꓰ ꓓꓴ ꓚꓱꓹ ꓔꓯ ꓠꓴ ꓕꓽ ꓬꓲ ꓟꓲ ꓠꓯ ꓢꓷꓸ ꓠꓲꓹ ꓔꓯ ꓟꓲ ꓢꓯꓼ ꓕꓵ꓿ ꓡꓲ ꓢꓴ ꓒ ꓐꓴ ꓦ ꓡꓱ ꓐꓳ ꓐꓳ ꓥꓳ ꓡꓳ ꓔꓬ ꓡꓳ꓿ ꓕꓱ ꓕꓲ ꓑꓹ ꓗꓪ ꓥ ꓟꓲ ꓔꓲ ꓒ ꓑꓲ-ꓔ ꓙꓽ ꓬꓳ ꓒꓴ ꓡꓰ ꓟꓵꓽ ꓘꓳꓼ ꓐꓰ ꓫꓸ ꓕꓱ ꓟ ꓚꓱꓹ ꓔꓯ ꓟꓳꓼ ꓢꓲ ꓙꓽ ꓟꓳ ꓙ ꓩꓴ ꓡ ꓥꓳ꓿ ꓧꓪꓸ ꓧꓪ ꓕꓱ ꓕꓲ ꓙꓵꓹ ꓟꓵꓽ ꓘꓪ ꓐꓰ ꓫꓸ ꓕꓱ ꓟ ꓙꓵꓽ ꓗꓪ ꓠꓬ ꓢꓲ ꓟꓯꓼ ꓓꓳ ꓠ ꓡꓰ ꓐꓳ ꓔ ꓟ Greening the Christian Millennium ꓐꓯˍ ꓟ ꓕꓳ ꓶ ꓑꓶ ꓗꓪ ꓚꓳ ꓞꓳ ꓫꓸ ꓗꓴꓷꓼ ꓐꓴ ꓶꓻ ꓡꓰ ꓙꓳˍ ꓟ ꓚꓱꓹ ꓕꓱ ꓟꓳꓸ ꓣꓳꓽ ꓠ ꓠꓹ ꓓꓴ ꓬꓲ ꓡꓯ꓿ 1998 ꓘꓳꓼ ꓕꓯ ꓮꓽ ꓫꓸ ꓗꓪ ꓟ ꓶꓻ ꓡꓰ ꓟꓴ ꓚꓱꓹ ꓠꓬ ꓠꓻ ꓓꓴ ꓒꓬꓱꓽ ꓓꓴ ꓔꓳꓹ ꓜꓳꓽ ꓔꓬ ꓡꓳ ꓐꓯ ꓟꓴ ꓢꓴˍ ꓟ ꓠꓬ ꓶꓻ ꓡꓰ ꓟꓴ ꓚꓱꓹ ꓠꓯꓸꓼ ꓗꓪ ꓢꓯꓼ ꓟꓽ ꓙꓳˍ ꓟ ꓔꓯ ꓐꓯ ꓠꓲꓹ ꓫꓵˍ ꓟ ꓥ ꓪ꓿ ꓮ ꓡꓲꓳ ꓐꓯ ꓠꓬ ꓣ-ꓫꓬ ꓣꓳ-ꓐꓯ ꓬꓲ ꓒꓵꓽ ꓞꓰꓻ ꓡꓰˍ ꓟ ꓑꓶꓸ ꓓꓴ ꓫꓸ ꓢꓴ ꓟꓶꓽ ꓢꓴ ꓗꓴꓷꓼ ꓗꓪ ꓬꓰ ꓙˍ ꓟ ꓒꓴ ꓮꓽ ꓟꓬꓹ ꓟꓽ ꓪ ꓟ ꓪꓴꓸ ꓠꓬꓲ ꓠꓲ ꓟꓬꓽ ꓠꓬꓲ ꓕꓱ ꓡꓱ ꓗꓷ ꓡꓰˍ ꓓꓴ ꓟ ꓥ ꓪ ꓐꓰ ꓕꓱ ꓡꓱ ꓐꓯˍ ꓡꓳ꓿ ꓟꓬꓽ ꓠꓬꓲ ꓐꓴ ꓠꓬꓲ ꓢꓳꓸ ꓫꓬꓻ ꓐꓯˍ ꓟ ꓒꓴ ꓟꓲꓽ ꓡ ꓐꓶꓹ ꓡ ꓟ ꓟꓽ ꓥ ꓠꓬ ꓣꓳ ꓡꓰˍ ꓟ ꓚꓱꓹ ꓟꓸ ꓖꓶˍ ꓟ ꓕꓱ ꓡꓰ ꓶꓻ ꓡꓰ ꓬꓰˍ ꓟ ꓚꓱꓹ ꓕꓱ ꓕꓲ ꓘꓴꓸ ꓗꓪ ꓮ ꓕꓯꓽ ꓥ ꓟꓲ ꓥ ꓑꓳꓸ ꓓꓰ ꓡ ꓟ ꓟꓽ ꓙꓳ ꓞꓰꓻ ꓡꓰˍ ꓟ ꓪꓴꓸ ꓠꓬꓲ ꓠꓲ ꓥ ꓡꓳ ꓐꓰ ꓕꓱ ꓡꓱ ꓐꓯˍ ꓡꓳ꓿ ꓠꓬꓲꓸ ꓠꓬꓲ ꓟꓲ ꓠꓯ ꓗꓪ ꓶꓻ ꓡꓰ ꓟꓴˍ ꓟ ꓚꓱꓹ ꓞꓰꓻ ꓡꓰˍ ꓕꓯ ꓠꓬ ꓗꓴꓷꓼ ꓕꓲ ꓗꓴꓷꓼ ꓡꓰ ꓕꓲ ꓗꓴꓷꓼ ꓗꓪ ꓫꓸ ꓓꓴ ꓟꓶꓽ ꓓꓴ ꓮꓽ ꓟꓬꓹ ꓕꓱ ꓡꓱ ꓔꓳꓹ ꓜꓳꓽˍ ꓟ ꓥ ꓪ꓿ ꓕꓱ ꓡꓱ ꓟꓲ ꓠꓯ ꓗꓪ ꓟ ꓶꓻ ꓡꓰ ꓟꓴ ꓚꓱꓹ ꓟꓽ ꓙꓲˍ ꓠꓬ ꓫꓸ ꓢꓴ ꓟꓶꓽ ꓢꓴ ꓗꓴꓷꓼ ꓐꓴ ꓠꓯꓸꓼ ꓗꓪ ꓙꓲˍ ꓟ ꓶꓻ ꓡꓰ ꓥ ꓟꓲ ꓟꓬꓽ ꓠꓬꓲ ꓐꓶꓸ ꓠꓬꓲ ꓟꓬꓽ ꓡ ꓟ ꓥ ꓪ꓿ ꓠꓬꓲꓸ ꓠꓬꓲ ꓟꓲ ꓠꓯ ꓗꓪ ꓟꓽ ꓓ ꓫꓸ ꓔ ꓟ ꓗꓴꓷꓼ ꓐꓴ ꓠꓯꓸꓼ ꓗꓪ ꓠꓬ ꓟꓵꓽ ꓘꓳꓼ ꓥ ꓟꓲ ꓟꓬꓽ ꓠꓬꓲ ꓐꓬꓺ ꓡꓯꓼ ꓓꓴ ꓟ ꓥ ꓪ꓿ ꓗꓴꓸ ꓟꓸ ꓡꓰ ꓟꓽ ꓞꓲ ꓞꓳ ꓤ ꓥ ꓟꓲ ꓟꓬꓽ ꓠꓬꓲ ꓫꓸ ꓡꓯꓼ ꓓꓴ ꓟ ꓥ ꓪ꓿ ꓮ ꓡꓲꓳ ꓐꓯ ꓠꓬ ꓬꓲ ꓪꓽ ꓠꓬ ꓶꓻ ꓡꓰ ꓔꓯ ꓝꓱꓹ ꓠꓹ ꓟ ꓢꓯꓼ ꓕꓵꓼˍ ꓟ ꓪꓴꓸ ꓠꓬꓲ ꓠꓲ ꓞꓳ ꓫꓸ ꓗꓴꓷꓼ ꓐꓴ ꓠꓬ ꓑ ꓫꓬꓼ ꓐꓴ ꓔꓯ ꓬꓲꓻ ꓙ ꓔ ꓙˍ ꓟ ꓠꓯꓸꓼ ꓟꓬꓽ ꓠꓬꓲ ꓐꓴ ꓠꓬꓲ ꓟꓬ ꓞꓲꓼ ꓫꓬꓹ ꓖꓶˍ ꓟ ꓠꓯꓸꓼ ꓗꓪ ꓒꓴ ꓮꓽ ꓟꓬꓹ ꓣꓱꓽ ꓓꓴ ꓟꓽ ꓙꓳ꓿ ꓕꓱ ꓡꓱ ꓗꓷ ꓡꓰ ꓢꓲ ꓠꓬꓲ ꓑ ꓫꓬꓼ ꓐꓴ ꓠꓬ ꓟꓬꓽ ꓠꓬꓲ ꓐꓴ ꓠꓬꓲ ꓧꓪꓸ ꓧꓪ ꓔꓬ ꓟꓶ ꓠꓹ ꓟ ꓫꓸ ꓓ ꓟ ꓡꓰ ꓟꓽ ꓞꓲ ꓤ ꓪꓳ ꓡꓳꓸ ꓪꓳ ꓥ ꓟꓲ ꓫꓸ ꓡꓰˍ ꓟ ꓥ ꓪ꓿ ꓖꓳ ꓟ ꓡꓰ ꓟꓽ ꓞꓲ ꓶꓻ ꓡꓯꓼ ꓝꓱꓹ ꓠꓹ ꓟ ꓐꓱ ꓶ ꓟꓵꓽ ꓘꓳꓼ ꓔꓯ ꓥ ꓟꓲ ꓐꓬꓺ ꓡꓰ ꓝꓲˍ ꓟ ꓒꓴ ꓤ ꓫꓵꓻ ꓤ ꓧꓪꓸ ꓟ ꓢꓲꓹ ꓜꓲ ꓘꓶꓽ ꓔ ꓟ ꓫꓵꓻ ꓚꓴꓸ ꓔ ꓟ ꓑꓳꓽ ꓫꓵꓽ ꓚꓴꓸ ꓔ ꓟ ꓕꓱ ꓡꓱ ꓫꓵꓽ ꓬꓰˍ ꓟ ꓪꓴꓸ ꓠꓬꓲ ꓠꓲ ꓥ ꓡꓳ꓿ ꓗꓴꓷꓼ ꓗꓪ ꓟ ꓟꓵꓽ ꓘꓳꓼ ꓐꓬꓺ ꓡꓰ ꓠ ꓬꓰˍ ꓟ ꓶꓻ ꓡꓯꓼ ꓟꓴˍ ꓟ ꓮꓽ ꓟꓬꓹ ꓕꓱ ꓡꓱ ꓬꓰ ꓢꓷ ꓶꓻ ꓡꓯꓼ ꓔꓯ ꓝꓱꓹ ꓠꓹ ꓟ ꓢꓯꓼ ꓕꓵꓼˍ ꓟ ꓪꓴꓸ ꓠꓬꓲ ꓠꓲ ꓥ ꓪ꓿ 1980 ꓘꓳꓼ ꓕꓯ 6 ꓠꓬꓲ ꓕꓯ ꓞꓳ ꓫꓸ ꓗꓴꓷꓼ ꓐꓴ ꓶꓻ ꓡꓯꓼ ꓝꓱꓹ ꓠꓬꓲ ꓔ ꓟ ꓠꓬ ꓓꓳ-ꓡ 600 ꓐꓲ-ꓡꓲ-ꓬ ꓙꓳˍ ꓟ ꓥ ꓪ꓿ 1 ꓐꓲ-ꓡꓲ-ꓬ ꓐꓯˍ ꓟ ꓠꓬ ꓓꓳ-ꓡ 10000 ꓔꓯ ꓐꓯˍ ꓟ ꓥ ꓪ꓿ 1999 ꓘꓳꓼ ꓕꓯ ꓠꓬ ꓮ ꓟꓬ ꓗꓪ ꓛꓲ ꓟꓬꓽ ꓡ ꓥ ꓐꓯˍ ꓠꓬ 2 ꓕ-ꓣꓲ-ꓡꓲ-ꓬ ꓗꓪ ꓛꓲ ꓟꓬꓽ ꓡ ꓟ ꓔꓯ ꓐꓯˍ ꓟ ꓥ ꓪ꓿ 2 ꓕꓵꓼ-ꓡꓲ-ꓬ ꓐꓯˍ ꓟ ꓠꓬ ꓮꓸ ꓫꓵ ꓔꓯ ꓐꓯˍ ꓥ ꓐꓯˍ ꓠꓬ 1 ꓟꓶ ꓢꓯꓹ ꓟ 1000 ꓧꓪꓹ ꓥ ꓕꓯ ꓢꓲ ꓠꓬꓲ 1 ꓕꓵꓼ-ꓡꓲ-ꓬ ꓐꓯˍ ꓟ ꓥ ꓪ꓿ ꓖꓳ ꓟ ꓪꓴꓸ ꓠꓬꓲ 2 ꓕꓵꓼ-ꓡꓲ-ꓬ ꓐꓯˍ ꓕꓽ ꓠꓬ 1 ꓟꓶ ꓢꓯꓹ ꓟ 2000 ꓧꓪꓹ ꓗꓷ ꓡꓰ ꓕꓯ ꓢꓲ ꓠꓬꓲ 2 ꓕꓵꓼ-ꓡꓲ-ꓬ ꓐꓯˍ ꓟ ꓥ ꓪ꓿ ꓖꓳ ꓟ ꓪꓴꓸ ꓠꓬꓲ ꓠꓲ ꓶꓻ ꓡꓯꓼ ꓠꓬ 20 ꓘꓳꓼ ꓬꓲ ꓘꓴꓽ ꓗꓪ ꓢ ꓩꓴꓸ ꓠꓬ ꓟꓽ ꓞꓲ ꓕꓱ ꓡꓰ ꓟꓬꓽ ꓡ ꓟ ꓔꓯ ꓡꓳꓸ ꓟꓳꓻ ꓪ ꓓꓽ ꓡꓳ꓿ ꓖꓳ ꓡꓱ ꓠꓬꓲ ꓟꓲ ꓠꓯ ꓗꓪ ꓟ ꓞꓳ ꓤ ꓕꓲ ꓐꓱ ꓠꓬ ꓟꓲ ꓠꓯ ꓗꓪ ꓟꓽ ꓓ ꓫꓸ ꓖꓴ ꓡꓰ ꓟ ꓗꓴꓷꓼ ꓡꓲ ꓗꓴꓷꓼ ꓔꓯ ꓬꓲ ꓪꓽ ꓝꓱꓹ ꓓ ꓟ ꓶꓻ ꓡꓯꓼ ꓮꓽ ꓚꓵ ꓔꓯ ꓖꓶ ꓟꓽ ꓛꓲ ꓡꓰ ꓠ ꓬꓲ ꓖꓶ ꓡ ꓠꓹ ꓟ ꓐꓲ ꓶ ꓓꓰꓽˍ ꓟ ꓙꓳˍ ꓡꓳ꓿ ꓖꓳ ꓡꓱ ꓫꓸ ꓔ ꓟ ꓗꓴꓷꓼ ꓠꓯꓸꓼ ꓗꓪ ꓮ-ꓟꓯ-ꓣꓲ-ꓗ ꓔꓲ ꓫꓵ ꓗꓪ ꓟ ꓗꓴꓷꓼ ꓐꓴ ꓐꓽˍ ꓟ ꓔꓯ ꓡꓳꓸ ꓟꓳˍ ꓡꓳ꓿ ꓮ ꓡꓲ ꓔ ꓠꓲ ꓕꓱ ꓡꓱ ꓫꓸ ꓡꓰˍ ꓥ ꓐꓯˍ ꓟ ꓔꓯ ꓛꓳꓽ ꓠꓬꓲ ꓠꓬ 1998 ꓘꓳꓼ 10 ꓦ ꓕꓯ ꓦ-ꓣꓲ-ꓗꓲ ꓐꓯˍ ꓟ ꓟꓶꓽ ꓦꓲ ꓓꓽ ꓟ ꓙꓶꓼ ꓡ ꓟ ꓪꓴꓸ ꓠꓬꓲ ꓠꓲ ꓞꓳ ꓤ 24000 ꓣꓳ ꓫꓵꓻ ꓢꓲ ꓠꓬꓲ ꓞꓳ ꓤ 20 ꓢꓯꓹ ꓛꓲ ꓠꓬ ꓦꓲ ꓟꓶꓽ ꓡꓰˍ ꓟ ꓕꓱ ꓡꓱ ꓗꓷ ꓡꓰꓳ꓿ ꓚ ꓚꓱꓹ ꓥ ꓟꓲ ꓐꓬ ꓡꓰ꓾ ꓓꓽ ꓖꓴ ꓥ ꓟꓲ ꓐꓬ ꓡꓰ꓾ ꓮꓸ ꓔꓳꓸ ꓖꓶˍ ꓟ ꓮꓸ ꓔꓳꓸ ꓙꓽ ꓐꓴ ꓥ ꓟꓲ ꓐꓬ ꓡꓰ꓾ ꓕꓲ ꓟꓵꓽ ꓐꓰ ꓕꓲ ꓟꓵꓽ ꓝꓸ ꓡꓯꓽ ꓘꓳ ꓓꓴ ꓙꓽ ꓦ ꓥ ꓥ ꓟꓲ ꓐꓬ ꓡꓰˍ ꓟ ꓕꓱ ꓡꓱ ꓗꓷ ꓡꓰˍ ꓟ ꓔꓯ ꓡꓳꓸ ꓟꓳꓻ ꓪ ꓓꓽ ꓡꓳ꓿ ꓬꓲꓻ ꓙꓬ ꓡꓰ ꓜꓽ ꓡꓰ ꓟ ꓪꓴꓸ ꓠꓬꓲ ꓠꓲ ꓓꓲ ꓟꓲ ꓑꓴꓸ ꓫꓴꓸ ꓟꓲ ꓦ ꓟꓲ ꓥ ꓟꓲ ꓮꓽ ꓟꓬꓹ ꓐꓬ ꓡꓰ ꓢꓲ ꓠꓬꓲ ꓮ ꓟ ꓢꓶꓽ ꓮ ꓟ ꓕꓴꓽ ꓔꓶꓸˍ ꓟ ꓥ ꓟꓲ ꓮꓽ ꓟꓬꓹ ꓐꓬ ꓡꓰꓳ꓿ ꓖꓳ ꓟ ꓡꓰ ꓟꓽ ꓞꓲ ꓞꓳ ꓤ ꓮꓽ ꓟꓬꓹ ꓔꓯ ꓟꓬꓱꓽ ꓟꓽ ꓙꓳˍ ꓟ ꓕꓱ ꓡꓱ ꓒꓬꓱꓼ ꓡꓰ ꓝꓲˍ ꓟ ꓥ ꓪ꓿ ꓕꓱ ꓡꓱ ꓒꓬꓱꓼ ꓡ ꓟ ꓠꓬ ꓮꓸ ꓫꓵ ꓑꓶꓸ ꓓꓴ ꓠꓲ ꓥ ꓐꓯ ꓠꓬ ꓟꓵꓽ ꓘꓳꓼ ꓑꓬꓱ ꓡꓰˍ ꓟ ꓪꓴꓸ ꓠꓬꓲ ꓠꓲ ꓟꓶꓽ ꓦꓲ ꓓꓽ ꓟ ꓙꓲˍ ꓟ ꓬꓲꓻ ꓙꓬ ꓙꓲˍ ꓟ ꓕꓱ ꓡꓱ ꓫꓵꓽ ꓟꓲ ꓠꓯ ꓗꓪ ꓕꓲ ꓟ ꓡꓰ ꓕꓲ ꓟ ꓕꓱ ꓡꓱ ꓒꓬꓱꓼ ꓡ ꓟ ꓥ ꓪ꓿ ꓖꓳ ꓡꓱ ꓠꓬꓲ ꓕꓱ ꓕꓲ ꓘꓳꓸ ꓗꓪ ꓕꓶꓽ ꓐꓳ ꓒ ꓢꓲ ꓟꓯꓼ-ꓓꓳ-ꓠ ꓡꓰ ꓐꓯ ꓠꓲꓹ ꓫꓵˍ ꓟ ꓠꓬ ꓮꓸ ꓫꓵ ꓥ ꓐꓯ ꓠꓬ ꓟꓲ ꓠꓯ ꓗꓪ ꓕꓱ ꓡꓱ ꓫꓵꓽ ꓟꓶꓽ ꓦꓲ ꓓꓽ ꓟ ꓙꓲˍ ꓟ ꓬꓲꓻ ꓙꓬ ꓙꓲˍ ꓟ ꓟꓴꓽ ꓙꓴꓽ ꓚꓵꓽ ꓔ ꓟ ꓕꓱ ꓡꓱ ꓫꓵꓽ ꓕꓲ ꓫꓵꓽ ꓡꓰ ꓕꓲ ꓫꓵꓽ ꓟꓲ ꓠꓯ ꓗꓪ ꓐꓬ ꓡꓰ ꓓꓴ ꓒꓬꓱꓼ ꓡ ꓟ ꓠꓬ ꓟꓵꓽ ꓘꓳꓼ ꓔꓯ ꓐꓬ ꓡꓰ ꓝꓲˍ ꓟ ꓪꓴꓸ ꓠꓬꓲ ꓠꓲ ꓒꓬꓱꓼ ꓡ ꓟ ꓥ ꓢꓲ ꓟꓵꓽ ꓘꓳꓼ ꓪꓴꓸ ꓠꓬꓲ ꓠꓲ ꓶꓻ ꓡꓯꓼ ꓥ ꓟꓲ ꓮꓽ ꓟꓬꓹ ꓙꓶ ꓡꓰ ꓶꓻ ꓡꓯꓼ ꓔꓯ ꓝꓱꓹ ꓠꓹ ꓟ ꓥ ꓟꓲ ꓕꓲ ꓠꓬꓲ ꓡꓰ ꓕꓲ ꓠꓬꓲ ꓟꓬꓽ ꓡ ꓟ ꓥ ꓪ꓿ ꓠꓬꓲꓸ ꓠꓬꓲ ꓟꓬ ꓟ ꓗꓴꓷꓼ ꓔꓯ ꓛꓳꓽ ꓠꓬꓲ ꓠꓬ ꓟꓬ ꓟ ꓗꓴꓷꓼ ꓠꓬ 1970 ꓘꓳꓼ ꓔꓯ ꓓꓳ-ꓡ 1637 ꓢꓯꓹ ꓡꓰ ꓙꓲˍ ꓡꓳ꓿ ꓖꓳ ꓡꓱ ꓥ ꓟꓲ ꓠꓬꓲꓸ ꓠꓬꓲ ꓠꓬ ꓮ ꓟꓬ ꓗꓪ ꓛꓲ ꓙꓲˍ ꓥ ꓐꓯ ꓠꓬ ꓓꓳ-ꓡ 14 ꓐꓲ-ꓡꓲ-ꓬ ꓕꓱ ꓡꓱ ꓛꓲ ꓡ ꓟ ꓥ ꓪ꓿ ꓖꓳ ꓟ ꓪꓴꓸ ꓠꓬꓲ ꓠꓯ 50 ꓘꓳꓼ ꓠꓬꓲꓽ ꓗꓴꓸ ꓚ ꓗꓪ 130 ꓩꓴꓸ ꓛꓲ ꓕꓱ ꓡꓱ ꓬꓲ ꓐꓶꓹ ꓟꓬꓽ ꓡ ꓟ ꓔꓯ ꓡꓳꓸ ꓟꓳꓻ ꓪ ꓓꓽ ꓡꓳ꓿ ꓠꓬꓲꓸ ꓠꓬꓲ ꓟꓬ ꓟ ꓗꓴꓷꓼ ꓔꓯ ꓛꓳꓽ ꓠꓬꓲ ꓠꓬ ꓟꓶ ꓖꓳꓼ ꓕꓲ ꓛꓱꓽ ꓔꓯ ꓢꓲ ꓑꓳꓽ ꓥ ꓟꓲ ꓖꓴ ꓡꓲ ꓗꓪ ꓛꓲ ꓚꓬꓴ ꓗꓷ ꓪ꓿ ꓒ ꓗꓸ ꓗꓪ ꓛꓳꓽ ꓠꓬꓲ ꓠꓬ ꓪꓲꓸ ꓥ ꓟꓲ ꓖꓴ ꓡꓲ ꓗꓪ ꓛꓲ ꓚꓬꓴ ꓗꓷ ꓪ꓿ ꓫꓵꓻ ꓥ ꓟꓲ ꓮ ꓗꓪ ꓛꓲ ꓛꓲ ꓚꓬꓴ ꓢꓲ ꓖꓴ ꓡꓲ ꓓꓰˍ ꓪ꓿ ꓖꓴ ꓡꓲ ꓚꓬꓴ ꓓ ꓟ ꓪꓴꓸ ꓠꓬꓲ ꓠꓲ ꓟꓵꓽ ꓘꓳꓼ ꓥ ꓟꓲ ꓐꓬꓱ ꓡꓰ ꓫꓸ ꓓꓴ ꓟꓶꓽ ꓓꓶ ꓟꓬꓽ ꓠꓬꓲ ꓐꓶꓹ ꓠꓬꓲ ꓕꓲ ꓟꓵꓽ ꓡꓰ ꓕꓲ ꓟꓵꓽ ꓗꓪ ꓕꓱ ꓡꓱ ꓔꓳꓹ ꓜꓳꓽ ꓡ ꓟ ꓥ ꓪ꓿ ꓬꓲꓻ ꓙꓰ ꓙꓲˍ ꓟ ꓟꓬꓽ ꓡ ꓡꓳꓽ ꓧꓳꓹ ꓧꓳꓹ ꓔ ꓟ ꓟꓬꓽ ꓡ ꓕꓲ ꓫꓵꓽ ꓡꓰ ꓕꓲ ꓫꓵꓽ ꓕꓱ ꓡꓰ ꓟꓵꓽ ꓘꓳꓼ ꓐꓬꓱ ꓡꓰˍ ꓟ ꓟꓬꓽ ꓠꓬꓲ ꓗꓷ ꓡꓰ ꓢꓲ ꓠꓬꓲ ꓑ ꓢꓯꓼ ꓐꓴ ꓠꓬ ꓫꓸ ꓓꓴ ꓟꓶꓽ ꓓꓴ ꓔꓳꓹ ꓜꓳꓽ꓾ ꓠꓻ ꓓꓴ ꓒꓬꓱꓽ ꓓꓴ ꓔꓳꓹ ꓜꓳꓽ꓾ ꓧꓪꓸ ꓧꓪꓸ ꓔꓬ ꓟꓶ ꓠꓹ ꓟ ꓐꓲ ꓶ ꓥ ꓟꓲ ꓮꓽ ꓘꓶꓸ ꓫꓸ ꓡꓰ꓿ ꓟꓬꓽ ꓠꓬꓲ ꓐꓶꓹ ꓠꓬꓲ ꓕꓱ ꓕꓲ ꓙꓵꓹ ꓗꓪ ꓟꓬ ꓞꓲꓼ ꓟꓬ ꓟꓲ ꓫꓬꓹ ꓠꓹ ꓟ ꓥ ꓟꓲ ꓙꓲ-ꓢꓴ ꓢꓲꓽ ꓒ ꓐꓴ ꓠꓯ ꓮꓽ ꓔꓳ ꓔꓳ ꓟꓽ ꓖꓶ ꓕꓱ ꓡꓱ ꓗꓷ ꓡꓰ ꓢꓲ ꓠꓬꓲ ꓟꓬꓽ ꓠꓬꓲ ꓐꓶꓹ ꓠꓬꓲ ꓫꓸ ꓓ ꓟ ꓔꓯ ꓣꓳꓽ ꓔꓳꓹ ꓜꓳꓽ ꓡ ꓟ ꓥ ꓪ꓿ ꓖꓳ ꓟ ꓠꓬ ꓟꓲ ꓠꓯ ꓞꓳ ꓤ ꓡꓰ ꓟꓵꓽ ꓘꓳꓼ ꓔꓯ ꓐꓬꓱ ꓡꓰ ꓝꓲˍ ꓟ ꓠꓬ ꓶꓻ ꓡꓯꓼ ꓪꓴꓸ ꓠꓬꓲ ꓠꓲ ꓐꓬꓱ ꓡꓰ꓿ ꓖꓳ ꓡꓱ ꓐꓬꓱ ꓡꓰ ꓢꓲ ꓠꓬꓲ ꓑ ꓢꓯꓼ ꓐꓴ ꓔꓯ ꓬꓰ ꓙ ꓠꓹ ꓟ ꓟꓽ ꓡꓳꓼ ꓡꓰ꓿ ꓑ ꓢꓯꓼ ꓐꓴ ꓔꓯ ꓬꓰ ꓙ ꓠꓹ ꓟ ꓟꓽ ꓡꓳꓼ ꓡꓰˍ ꓟ ꓪꓴꓸ ꓠꓬꓲ ꓠꓲ ꓠꓻ ꓓꓴ ꓒꓬꓱꓽ ꓓꓴ ꓟꓬꓽ ꓠꓬꓲ ꓙꓳ ꓡ꓿ ꓖꓳ ꓡꓱ ꓢꓲ ꓠꓬꓲ ꓖꓳ ꓟ ꓔꓯ ꓟꓽ ꓙꓳ ꓡꓰ ꓠꓹ ꓟ ꓐꓱ ꓶ ꓟꓵꓽ ꓘꓳꓼ ꓔꓯ ꓐꓬꓱ ꓡꓰ ꓠ ꓬꓰ ꓢꓲ ꓒꓴ ꓧꓪ ꓕꓱ ꓡꓰ ꓢꓲ ꓠꓬꓲ ꓟꓬꓽ ꓠꓬꓲ ꓐꓶꓹ ꓠꓬꓲ ꓫꓸ ꓔ ꓟ ꓠꓯꓸꓼ ꓗꓪ ꓫꓸ ꓒꓵ ꓗꓪ ꓡꓱꓼ ꓬꓰˍ ꓟ ꓥ ꓪ꓿ ꓕꓱ ꓟ ꓠꓬ ꓢꓲ ꓟꓯꓼ ꓓꓳ ꓠ ꓡꓰ ꓟꓸ ꓖꓶ ꓡ ꓟ ꓔꓯ ꓝꓸ ꓢꓲ ꓣꓳ ꓟꓬ ꓟ ꓗꓴꓷꓼ ꓚꓱꓹ ꓔꓯ ꓟꓳꓸ ꓐꓯ ꓟꓸ ꓖꓶˍ ꓟ ꓥ ꓡꓳ꓿ ꓟꓸ ꓟꓲ ꓔꓯ ꓕꓲ ꓕꓲ ꓘꓳꓸ ꓗꓪ ꓠꓽ ꓢꓲ ꓔꓴ ꓥꓳ꓿ꓮ ꓟꓶ ꓠꓬ ꓡꓳꓸ ꓬꓰ ꓕꓲ ꓚꓳ ꓥ ꓟ ꓬꓲ ꓟꓶꓽ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓲ ꓞꓲ ꓡꓳ꓿ ꓠꓽ ꓠꓹ ꓔꓬ ꓢꓴ ꓠꓬꓲ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓳ ꓦ ꓖꓶ ꓩꓴ ꓡ ꓥꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓪꓴ-ꓢ ꓡꓰ ꓶꓼ ꓥꓳ ꓙꓳ ꓖꓶ ꓝꓲ꓿ ꓮꓽ ꓙꓵ ꓢꓴ ꓧꓪ ꓧꓪ ꓔꓬ꓿ ꓫꓵꓽ ꓠꓬ ꓘꓪ ꓟ ꓕꓯ ꓢꓲ ꓫꓬ ꓙꓰ꓿